ꓕꓲ ꓟꓵ ꓕꓲ ꓟꓽ ꓗꓪ ꓔꓬ ꓟ ꓠꓬꓲ ꓠꓹ ꓟ ꓮ ꓑ ꓟ ꓬꓲꓼ ꓤ ꓠꓬꓲ ꓤ ꓐꓴ ꓮ ꓙꓵ ꓢꓴ ꓧꓪ ꓧꓪ ꓥ ꓡ꓿ ꓠꓬꓲ ꓠꓬꓲ ꓥꓪ ꓢꓲ ꓙ ꓟꓳ ꓙ ꓠꓬꓲ ꓫꓬ ꓟ ꓚꓱꓹ ꓥꓯ ꓤ ꓠꓱ ꓤ ꓐꓴ ꓢꓯꓼ ꓦ ꓙ ꓐꓯ ꓟ ꓕꓲ ꓓꓵꓽ ꓙꓱ ꓗꓪ ꓐꓰ ꓢꓲ ꓙ ꓟꓳ ꓙ ꓠꓬꓲ ꓫꓬ ꓡꓳ꓿ ꓓ-ꓪꓵ ꓐꓰ ꓠꓲꓹ ꓫꓬ ꓟ ꓠꓬ ꓞꓲ ꓣꓳ ꓟ ꓤ ꓠꓱ ꓤ ꓐꓴ ꓔꓯ ꓙ ꓖꓶ ꓙ ꓕꓯ ꓣꓳ ꓮ ꓐ ꓟ ꓣꓱꓽ ꓢꓴ ꓐꓴ ꓬꓲ ꓜꓲ ꓤ ꓟꓶ ꓢꓴ ꓖꓴ ꓓꓴ ꓬꓲ ꓡꓯ꓿ ꓮ ꓡꓲ ꓔ ꓠꓲ ꓥ ꓐꓯ ꓠꓬ ꓤ ꓠꓱ ꓤ ꓐꓴ ꓢꓯꓼ ꓦ ꓙ ꓠꓬ ꓮ ꓘꓶꓸ ꓠꓶꓸ ꓔ ꓟ ꓪꓴꓸ ꓠꓬꓲ ꓤ ꓮ ꓟꓬꓹ ꓖꓶ ꓡꓲ ꓗꓷ ꓠꓬ ꓠꓻ ꓓꓴ ꓙꓳ ꓡ ꓥꓳ꓿ ꓬꓲ ꓙ ꓣꓳ ꓮ ꓐ ꓟ ꓣꓱꓽ ꓢꓴ ꓐꓴ ꓠꓬ ꓮ ꓚꓲ ꓐꓲ ꓟꓽ ꓠꓹ ꓖꓶ ꓙꓽ ꓟꓶ ꓗꓷ ꓠꓬ ꓤ ꓠꓱ ꓐꓴ ꓠꓻ ꓠꓬꓲ ꓒꓬꓽ ꓠꓬꓲ ꓗꓷ ꓡ ꓕꓯ ꓣꓳ ꓢꓲ ꓮ ꓘꓶꓻ ꓫꓸ ꓔ ꓟ ꓥ ꓡꓳ꓿ ꓞꓲ ꓣꓳ ꓟ ꓤ ꓠꓱ ꓐꓴ ꓔꓯ ꓮ ꓚꓲ ꓐꓲ ꓛꓳ ꓢꓲ ꓤ ꓖꓶ ꓙꓽ ꓝꓲ ꓠꓹ ꓔ ꓡꓳ꓿ ꓮ ꓘꓶꓻ ꓣ ꓙꓬ ꓟ ꓕꓲ ꓫꓵꓽ ꓔꓯ ꓣꓳ ꓮ ꓐ ꓟ ꓐꓴ ꓙꓽ ꓟꓶ ꓦ ꓠꓹ ꓔ ꓟ ꓠꓬ ꓬꓲ ꓟ ꓢꓶꓽ ꓐꓹ ꓟ ꓤ ꓫꓵꓽ ꓤ ꓙꓵ ꓔꓯ ꓟꓽ ꓖꓶ ꓪ ꓡꓰ ꓠꓹ ꓟ ꓢꓯꓼ ꓕꓴ ꓠꓹ ꓔ ꓟ ꓥ ꓡꓳ꓿ ꓮ ꓡꓲ ꓔ ꓠꓲ ꓥ ꓐꓯ ꓠꓬ ꓤ ꓠꓱ ꓐꓴ ꓢꓯꓼ ꓦ ꓚ ꓠꓬ ꓮ ꓘꓶꓸ ꓠꓶꓸ ꓔ ꓟ ꓪꓴꓸ ꓠꓬꓲ ꓮ ꓘꓶꓸ ꓪꓴꓽˍ ꓟ ꓬꓲ ꓟ ꓢꓶꓽ ꓔꓯ ꓗꓷ ꓟꓶ ꓗꓷ ꓕꓯ ꓤ ꓠꓱ ꓤ ꓐꓴ ꓢꓯꓼ ꓦ ꓚ ꓠꓬ ꓞꓲꓽ ꓡꓰ ꓢꓲ ꓫꓵꓻ ꓠ ꓗꓪ ꓛꓲ ꓗꓷ ꓡꓰ ꓡ ꓥꓳ꓿ ꓕꓲ ꓐꓱ ꓠꓬ ꓢꓯꓸ ꓡ ꓡ ꓐꓯ ꓥ ꓟꓲ ꓕꓲ ꓐꓱ ꓠꓬ ꓦꓬꓼ ꓠꓬꓲ ꓖꓴ ꓡꓰ ꓟ ꓥ ꓡꓳ꓿ ꓖꓳ ꓡꓱ ꓔ ꓟ ꓪꓴꓸ ꓠꓬꓲ ꓣꓳ ꓮ ꓐ ꓟ ꓣꓱꓽ ꓢꓴ ꓐꓴ ꓤ ꓠꓱ ꓡꓳꓸ ꓔ ꓕꓯ ꓮ ꓛꓲ ꓐꓲ ꓤ ꓟꓶ ꓢꓲ ꓬꓲ ꓪꓽ ꓔꓯ ꓖꓶ ꓤ ꓕꓯ ꓥ ꓟꓲ ꓮ ꓛꓲ ꓐꓲ ꓣ ꓟꓶ ꓢꓲ ꓖꓶ ꓤ ꓝꓲ ꓠꓲꓹ ꓫꓵˍ ꓡꓳ꓿ ꓔꓯ ꓥꓳ ꓕꓲ ꓟ ꓐꓯ ꓠꓬꓲ ꓡꓯ꓿ ꓬꓲ ꓟ ꓢꓶꓽ ꓐꓯˍ ꓟ ꓠꓬ ꓮꓸ ꓫꓵ ꓔꓯ ꓐꓯˍ ꓐꓯ ꓠꓬ ꓛꓽ ꓛꓲ ꓡꓳ ꓢꓶ ꓪꓴꓽ ꓫꓬꓼ ꓮꓽ ꓠꓳꓸˍ ꓐꓰ ꓠꓲꓹ ꓑꓸ ꓮꓽ ꓟꓬꓹ ꓫꓵꓽ ꓥ ꓟꓲ ꓙꓳˍ ꓟ ꓥ ꓡꓳ꓿ ꓤ ꓠꓱ ꓤ ꓐꓴ ꓔꓯ ꓬꓲ ꓟ ꓢꓶꓽ ꓙꓳˍ ꓟ ꓖꓶ ꓤ ꓠꓲꓹ ꓫꓵˍ ꓐꓯ ꓠꓬ ꓮ ꓛꓲ ꓐꓲ ꓘꓶꓽ ꓢꓲ ꓠꓬꓲ ꓖꓶ ꓤ ꓠꓹ ꓔ ꓡꓳ꓿ ꓧꓶꓸ ꓕꓲ ꓗꓪ ꓥꓪ ꓟꓲ ꓛꓳ ꓒꓰ ꓬꓲ ꓤ ꓠꓱ ꓕꓲ ꓣꓳ ꓔꓳꓹ ꓔꓳ ꓠꓬꓲ ꓟ ꓔꓯ ꓢꓲ ꓙ ꓟꓳ ꓙ ꓠꓲꓹ ꓫꓵˍ ꓡꓳ꓿ ꓤ ꓠꓱ ꓤ ꓬꓲ ꓠꓬ ꓕꓽ ꓛꓲ ꓡꓳ ꓔꓯ ꓜꓽ ꓢꓲ ꓕꓽ ꓛꓲ ꓡꓳ ꓕꓲ ꓟ ꓔꓯ ꓖꓴ ꓟꓶ ꓗꓷ ꓪ꓿ ꓖꓳ ꓕꓯ ꓬꓲ ꓢꓯꓼ ꓦ ꓚ ꓠꓯꓸ ꓗꓪ ꓓꓴ ꓡꓰ ꓢꓲ ꓮ ꓡꓲ ꓥ ꓟꓲ ꓣꓴ ꓟꓽ ꓓ ꓖꓳ ꓡꓱ ꓗꓷ ꓡꓰ ꓪ꓿ ꓖꓳ ꓕꓯ ꓠꓯ ꓞꓲ ꓦꓲ ꓗꓪ ꓙꓰ ꓢꓲ ꓠꓯ ꓞꓲ ꓟꓸ ꓟ ꓡꓰ ꓬꓲ ꓪꓽ ꓢꓶꓸ ꓔ ꓟ ꓣꓳ ꓫꓵꓽ ꓫꓸ ꓖꓶ ꓥ ꓟꓲ ꓫꓸ ꓟꓽ ꓐ ꓡꓰ ꓤ ꓠꓱ ꓠꓬ ꓢꓯꓼ ꓟꓬ ꓖꓴ ꓡꓰꓳ꓿ ꓪꓴꓸ ꓡꓰ ꓔ ꓟ ꓪꓴꓸ ꓠꓬꓲ ꓣꓳ ꓮ ꓐ ꓟ ꓪꓴꓸ ꓙꓽ ꓟꓶ ꓦ ꓠꓹ ꓔ ꓟ ꓥ ꓡꓳ꓿ ꓤ ꓫꓵꓽ ꓤ ꓙꓰ ꓖꓶ ꓤ ꓕꓯ ꓣ ꓟꓳ ꓢꓲ ꓖꓶ ꓤ ꓡꓯ ꓠꓸ ꓡꓳ ꓘꓴ ꓙ ꓢꓴ ꓐꓴ ꓔꓯ ꓮ ꓘꓶꓻ ꓫ ꓟꓳ ꓪ꓿ ꓮꓽ ꓙꓵ ꓢꓴ ꓧꓪ ꓧꓪ ꓔꓬ꓿